ꓮ ꓠꓯ ꓟꓲ ꓟꓬ ꓥ ꓗ ꓒꓯꓹ ꓟ ꓔꓯ ꓦꓬꓼ ꓟ ꓙꓳ ꓔꓯ ꓗꓪ ꓙꓰ ꓘꓳꓼ ꓤ ꓮ ꓪꓴꓽ ꓔꓯ ꓗ ꓒꓯꓹ ꓚ ꓝꓲ ꓦ ꓥ ꓓꓳ ꓬꓲ ꓫꓬ ꓢꓲ ꓕꓲ ꓚ ꓦ ꓓꓴ ꓙ ꓟ ꓟ ꓮ ꓡꓲ ꓗꓷ ꓬꓰ ꓟ ꓐꓯ ꓓꓽ ꓓꓳ ꓕꓲ ꓗ ꓒꓯꓹ ꓟ ꓡꓰ ꓟꓽ ꓗꓷ ꓗꓷ ꓕꓲ ꓗꓪ ꓠꓽ ꓗ ꓒꓯꓹ ꓟ ꓟꓽ ꓗꓷ ꓗꓷ ꓕꓲ ꓮ ꓖꓳ ꓖꓳ ꓕꓲ ꓗꓲ ꓢꓲ ꓕꓲ ꓚ ꓦꓲ ꓐ ꓟꓶ ꓟꓶ ꓮ ꓟꓲ ꓠꓲ ꓮ ꓠꓹ ꓕꓲ ꓟ ꓔꓯ ꓦꓬꓼ ꓔꓯ ꓫꓵꓽ ꓔ ꓮ ꓟ ꓗ ꓒꓯꓹ ꓟ ꓠꓴ ꓠꓬ ꓮ ꓡꓲ ꓚ ꓦ ꓠꓴ ꓛꓳ ꓪꓰ ꓗꓪ ꓮ ꓡꓲ ꓗꓷ ꓦ ꓗꓪ ꓮ ꓡꓲ ꓚ ꓦ ꓟꓸ ꓒ ꓮ ꓡꓲ ꓔꓯ ꓢꓲ ꓢꓯꓼ ꓕꓱ ꓗ ꓒꓯꓹ ꓟꓲ ꓬꓲ ꓛꓱꓽ ꓡꓰ ꓟꓽ ꓙꓳ꓿ ꓮ ꓡꓲ ꓟꓽ ꓡ ꓗ ꓒꓯꓹ ꓟ ꓟꓽ ꓗ ꓒꓯꓹ ꓡꓰ ꓟꓽ ꓮ ꓗ ꓒꓯꓹ ꓟꓽ ꓗꓷ ꓗꓷ ꓡꓰ ꓚ ꓪ ꓐꓯ ꓪ ꓟꓲ ꓟꓬ ꓮ ꓠꓯ ꓢ ꓞꓲ ꓮ ꓕꓽ ꓡꓰ ꓮ ꓟ ꓔꓯ ꓮ ꓟꓲ ꓗꓷ ꓟꓸ ꓟ ꓠꓲ ꓐꓯ ꓪ ꓬꓴ ꓟꓲ ꓟꓬ ꓟꓸ ꓒ ꓠꓯ ꓔꓯ ꓘꓰꓼ ꓓ ꓬꓲ ꓔꓯ ꓮ ꓟ ꓮ ꓡꓲ ꓗꓷ ꓞꓹ ꓪ ꓐꓯ ꓡꓰ ꓠꓲ ꓕꓲ ꓫꓱ ꓟ ꓗꓷ ꓡꓰ ꓗꓷ ꓡꓰ ꓟ ꓠꓲ ꓞꓹ ꓟ ꓡ ꓪ ꓫꓬ ꓠꓯ